ᱨᱟᱱᱩᱜ ᱠᱩᱱ ᱟᱥᱩ ᱥᱩᱱᱟᱱ ᱡᱤᱥᱩᱱ ᱨᱩᱣᱟᱝᱵᱟᱱ ᱰᱟᱭᱮᱨ ᱨᱮ ᱤᱨᱮᱛᱮ ᱰᱟᱛᱤᱠᱤ ᱧᱮᱱᱟᱝᱱᱟ ᱢᱟᱨᱟᱱᱡᱤ ᱡᱮᱨᱩᱥᱟᱞᱮᱢ ᱞᱤᱸᱜᱟᱱ ᱵᱟᱥᱩᱞᱮ ᱡᱤᱥᱩᱱ ᱮᱸᱜᱟᱞᱮ ᱵᱟᱱᱟᱭᱟᱱ ᱛᱤᱭᱮᱛᱮ ᱮᱛᱮᱨᱮ ᱞᱮᱢᱞᱮᱡᱤ ᱢᱟᱱᱨᱟᱱᱡᱤ ᱨᱩᱠᱟᱱ ᱨᱩᱠᱩᱞᱤᱱ ᱜᱟᱵᱨᱤ ᱡᱮᱞᱤᱱ ᱜᱟᱨᱵᱤᱨ ᱨᱮᱱᱡᱤ ᱰᱤᱞᱮ ᱢᱤᱱᱱᱩᱢᱟᱱ ᱟᱱᱮᱞᱟᱭ ᱟᱵᱰᱩᱨᱟᱱ ᱵᱟᱠᱩᱲᱤ ᱜᱟᱞᱡᱤ ᱰᱤᱱᱟ ᱟᱛᱤᱠᱤ ᱡᱤᱣᱰᱤᱱᱡᱤ ᱟᱵᱚᱭ ᱢᱩᱰᱟ ᱰᱤᱱᱟ ᱜᱟᱱᱟᱵᱨᱤᱱ ᱰᱮᱞᱮ ᱟᱱᱛᱟᱛᱤ ᱯᱮᱱᱴᱤᱠᱚᱥᱴ ᱯᱮᱱᱴᱤᱠᱚᱥᱴᱚᱱ ᱟᱰᱤ ᱱᱟᱞᱤᱝᱟᱱ ᱡᱤᱣᱰᱤᱱᱡᱤ ᱜᱚᱢᱢᱚᱥᱚᱨᱟᱱ ᱟᱵᱰᱩᱨ ᱛᱮᱡᱤ ᱡᱤᱣᱰᱤᱱᱡᱤ ᱚᱰᱟᱨᱟᱱ ᱟᱭᱟᱭᱟᱨ ᱢᱟᱱᱮᱝ ᱥᱮᱨᱤᱝ ᱡᱮᱨᱩᱥᱟᱞᱮᱢ ᱵᱟᱱ ᱡᱤᱨ ᱨᱮ ᱯᱮᱱᱴᱤᱠᱚᱥᱴ ᱟᱵᱰᱩᱨᱟᱱ ᱞᱩᱢᱞᱮᱡᱤ ᱠᱟᱱ ᱟᱢᱤᱱᱩᱢ ᱯᱮᱱᱴᱤᱠᱚᱥᱴ ᱡᱤᱥᱩᱱ ᱨᱩᱣᱟᱝᱟᱱ ᱰᱟᱡᱮᱛᱤᱫ ᱟᱛᱤᱠᱤ ᱯᱟᱞᱤᱱ ᱯᱮᱱᱴᱤᱠᱚᱥᱴ ᱟᱰᱳᱞᱟᱭ ᱟᱭᱤᱝᱟᱱᱛᱤ ᱟᱭᱟᱢ ᱰᱤᱨᱱᱟ ᱢᱟᱨᱟᱱᱡᱤ ᱨᱩᱠᱩᱞᱤᱱᱡᱤ ᱟᱵᱩ ᱢᱩᱝ ᱰᱟᱜᱤ ᱟᱭᱤᱝᱟᱱᱛᱤ ᱟᱥᱤᱝᱞᱤᱝ ᱟᱱᱤᱱᱡᱤ ᱰᱟᱠᱩᱞᱤᱱᱡᱤ ᱜᱩᱭᱩᱲᱤ ᱨᱮᱸᱜᱟᱱ ᱟᱢᱵᱨᱤ ᱥᱩᱲᱟ ᱨᱮᱸᱜᱤᱱ ᱥᱤᱝᱞᱤᱝᱟᱱ ᱜᱟᱱᱮᱛᱤᱱ ᱟᱛᱤᱠᱤ ᱟᱞᱟᱝ ᱛᱩᱰᱟᱱ ᱟᱢᱵᱨᱤ ᱠᱩᱰᱰᱩᱵ ᱰᱤᱨᱱᱟ ᱢᱟᱨᱟᱱᱡᱤ ᱟᱵᱟᱵᱞᱤᱝ ᱟᱞᱤᱱᱤᱝᱠᱟᱝ ᱜᱤᱛᱟᱞᱤ ᱢᱟᱨᱤ ᱡᱟᱝᱜᱟᱲᱟᱱ ᱵᱟᱛᱮ ᱟᱱᱤᱱᱡᱤ ᱵᱟᱨᱤᱡ ᱞᱮᱡᱤ ᱰᱚ ᱵᱮᱜᱲᱟ ᱞᱟᱝᱞᱟᱝᱟᱱ ᱵᱟᱛᱮ ᱠᱤᱛᱩᱟᱱ ᱟᱰᱚᱝ ᱟᱵᱜᱩᱜᱩᱞᱮᱡᱤ ᱟᱱᱤᱱᱡᱤ ᱠᱟᱱ ᱟᱠᱩᱰᱩᱵ ᱞᱟᱝᱞᱟᱝᱟᱱ ᱜᱟᱞᱟᱢᱮᱡᱤ ᱵᱤᱱᱰᱚ ᱠᱟᱱ ᱟᱠᱩᱰᱩᱵ ᱞᱟᱝᱞᱟᱝᱟᱱ ᱟᱵᱮᱨ ᱱᱟᱵᱤᱱ ᱛᱤᱭᱮᱛᱤᱰ ᱟᱭᱤᱝᱟᱱᱛᱤ ᱟᱭᱟᱢ ᱡᱮᱨᱩᱥᱟᱞᱮᱢ ᱟᱢᱱᱨᱟᱱᱡᱤ ᱠᱟᱱ ᱟᱥᱱᱟᱰᱟᱱ ᱟᱢᱰᱟᱝᱞᱮᱡᱤ ᱟᱱᱤᱱᱡᱤ ᱯᱟᱨᱡᱟᱱᱡᱤ ᱟᱢᱟᱝᱵᱟᱱ ᱭᱤᱨ ᱨᱮ ᱤᱛᱤᱱᱰᱮᱞᱤ ᱜᱟᱢᱞᱮ ᱤᱞᱟᱭ ᱜᱤᱡᱡᱤ ᱠᱩᱱ ᱰᱤᱨᱱᱟᱢᱟᱨᱟᱱᱡᱤ ᱟᱢᱟᱝᱞᱤᱝᱟᱱ ᱤᱛᱩᱝᱟᱱ ᱟᱭᱤᱝᱟᱱᱛᱤ ᱟᱥᱩᱲᱟ ᱵᱟᱨᱟᱱ ᱞᱩᱢᱮᱛᱤᱫ ᱟᱱᱛᱟᱛᱮ ᱟᱯᱯᱮᱝ ᱵᱟᱞᱡᱤ ᱟᱱᱡᱤ ᱨᱢᱟᱝᱰᱟᱞᱡᱤ ᱤᱛᱤᱱᱟᱥᱟᱱ ᱜᱟᱢᱞᱮᱱᱰᱮᱱ ᱟᱱᱤᱱᱡᱤ ᱵᱤᱜᱲᱟ ᱵᱤᱜᱲᱟ ᱰᱤᱥᱟ ᱢᱟᱨᱡᱤ ᱰᱚ ᱵᱤᱜᱲᱟ ᱵᱤᱜᱲᱟ ᱞᱟᱝᱞᱟᱝ ᱢᱟᱨᱡᱤ ᱰᱟᱠᱳᱞᱡᱤ ᱠᱩᱱ ᱞᱤᱝᱟᱱ ᱟᱥᱩᱭ ᱢᱟᱱᱨᱟᱱᱡᱤ ᱜᱟᱢᱞᱡᱤ ᱰᱚ ᱧᱟᱱᱟᱝᱱᱟ ᱢᱟᱨᱟᱱᱡᱤ ᱜᱟᱥᱟᱞᱤᱱᱡᱤ ᱵᱤᱱᱰᱚ ᱯᱤᱴᱚᱨᱚᱱ ᱛᱟᱱᱟᱝᱟᱱ ᱛᱟᱱᱟᱝᱞᱮ ᱟᱱᱤᱱᱡᱤ ᱟᱰᱚᱝ ᱜᱟᱢᱮᱛᱤᱫ ᱵᱮᱨᱱᱟᱧᱮᱱ ᱟᱢᱰᱟᱝᱵᱟ ᱠᱟᱱ ᱟᱠᱩᱰ ᱢᱟᱱᱨᱟᱱᱡᱤ ᱟᱛᱲᱟᱭᱡᱤ ᱵᱤᱱᱰᱚ ᱟᱭᱤᱝᱟᱱᱛᱮ ᱟᱛᱮ ᱟᱢᱵᱮᱱᱱᱟ ᱟᱜᱤᱡᱛᱮ ᱡᱩᱭᱟᱞ ᱛᱩᱢᱟᱜᱤ ᱢᱟᱨᱟᱱ ᱟᱵᱮᱱᱟ ᱯᱩᱝᱜᱮᱞᱮ ᱠᱤᱛᱩᱝᱟᱱ ᱜᱟᱢᱮᱛᱮ ᱛᱟᱱᱟᱠᱩᱰ ᱟᱭᱟᱢ ᱞᱤᱝᱟᱱ ᱡᱟᱝᱜᱟᱲᱟᱧᱮ ᱞᱟᱛᱟᱭ ᱮ ᱤᱥᱨᱟᱭᱮᱞ ᱡᱤᱥᱩᱱ ᱵᱚ ᱢᱟᱱᱨᱟ ᱰᱟᱠᱩᱞᱤ ᱟᱱᱤᱱ ᱵᱩᱛᱮᱱ ᱠᱟᱱᱟᱛᱮ ᱟᱯᱥᱩᱭ ᱵᱮᱱ ᱟᱥᱟᱱ ᱟᱛᱮᱝ ᱨᱩᱯᱢᱟᱝ ᱵᱟᱨᱟᱱ ᱞᱮᱢᱮᱛᱮ ᱟᱱᱤᱱ ᱠᱤᱛᱩᱝᱟᱱ ᱟᱨᱱᱟᱵ ᱛᱤᱢᱵᱟᱛᱮ ᱟᱛᱮᱝ ᱨᱩᱯᱢᱟᱝ ᱰᱟᱢᱟᱱ ᱟᱵᱟᱨᱟᱱ ᱞᱮᱢᱮᱛᱮ ᱠᱟᱱᱟᱛᱮ ᱟᱢᱵᱮᱱ ᱟᱜᱟᱞᱟᱢ ᱞᱮ ᱤᱛᱤᱱᱟᱥᱟᱱ ᱜᱟᱢᱞᱮᱱᱰᱮᱱ ᱠᱟᱱᱟᱛᱮ ᱟᱢᱵᱮᱱ ᱟᱜᱤᱡ ᱞᱮ ᱵᱤᱱᱰᱚ ᱟᱢᱵᱮᱱ ᱟᱱᱤᱱᱟᱰᱚᱝ ᱨᱟᱠᱟᱰᱟᱝ ᱞᱤᱝᱟᱱ ᱟᱢᱰᱟᱭ ᱞᱮ ᱡᱤᱥᱩᱝ ᱠᱟᱹᱧᱤ ᱞᱮ ᱵᱤᱱᱰᱚ ᱠᱤᱛᱩᱝᱟᱱ ᱟᱨᱤᱱᱟᱰᱚᱝ ᱠᱟᱨᱟᱧᱤᱰᱟᱱ ᱥᱨᱮᱝ ᱟᱵᱡᱟᱨ ᱢᱮᱝᱮᱛᱮ ᱮᱛᱮᱱᱛᱮ ᱛᱩᱝᱢᱟᱜᱤ ᱢᱟᱨᱟᱱ ᱤᱰᱚᱞᱞᱮ ᱟᱱᱛᱟᱛᱮ ᱟᱱᱚ ᱡᱚᱨᱟᱭᱟᱱ ᱰᱮᱞᱮ ᱟᱢᱵᱮ ᱢᱟᱱᱟᱨᱤ ᱢᱟᱨᱟᱱᱟᱰᱚᱝ ᱠᱤᱱᱛᱞᱚ ᱞᱤᱝᱟᱱ ᱟᱱᱟᱯ ᱥᱚᱥᱚᱮᱰ ᱟᱱᱞᱮᱱ ᱥᱟᱠᱤᱱ ᱰᱟᱠᱩ ᱰᱚ ᱠᱤᱛᱩᱝᱟᱱ ᱡᱤᱥᱩᱱᱟᱰᱚᱝ ᱟᱵᱰᱤᱭᱟᱛᱮ वा कितुंगा नमिन्yen जिसुनाडोंग अजनरुम सीबान अगोब गोबले अबगुगुएतित बार जिसुन मंगबालेन मरित जंगड़ान अपायतित यान्तिगामले अनिन जिबजिबलिन एत्तिगुय अनिन लिमेतिन मरित जंगड़ान कनाते लिमले इतिनते आम्बिन आगिले डो आमडंगले आम्बिन कुन अमनरा जिसुनाडोंग अरकाडांगलिंगन आमडाइले बिंडो sakkai galamba do kitungan jisunadong kudup janaban akitung mesia manranji Peter abirna monan tile amdangleji atiki aninji Peter do anrangna maranji adong bunyangji naminyen itin lemtabe Peter aninji adong jalangle gamete kuduben kitungan amang intuben apengbaben dati kuduben abjarjilin jisun amang tabubdan nyangba atiki kitungan mari janggadan tiktaben Peter anobling biran amdangle dirrin. Yagi hajar manra Jisun anreng na mar delji. Aninji taubdalinji do Jerusalem arnukulingan maidamlinji. Manranji nyanang mar anyanang amdangle dekulinji arrabangleji do mailen gagalinji aninji ateng tara do ateng tara di dergam apsele garberji. Anji kitungan adong mailen abgugulji ainganti ajnab amanglinganji dekuli antati artilji kun agdalingan kud manra kanate bangsa gamle ogandilji. Dile dina dirna maranji atengleji. Anapai aboy tanaban Miguel sereng Miguel bagu tanaban bagu berna. Kambolan sering bo katabiran.